ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓚꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓢꓲ ꓒꓽ ꓦꓬꓼ ꓠꓬꓲ ꓠꓽ ꓦꓬꓼ ꓠꓬꓲ ꓗꓪ ꓣꓳ ꓐꓴ ꓐ ꓙꓽ ꓪ ꓟ ꓙꓱ ꓐꓴ ꓠꓬ ꓢꓲ ꓫꓸ ꓕꓳ ꓶ ꓞꓲ ꓵˍ ꓟ ꓠ ꓠꓬꓲˍ ꓟ ꓔꓯ ꓒꓳꓹ ꓟ ꓖꓽ ꓟ ꓙꓱ ꓟꓵꓽ ꓘꓳ ꓐꓰ ꓫꓸ ꓕꓱ ꓟ ꓙꓱ ꓐꓰ ꓟꓴꓽ ꓗꓪ ꓡꓯꓼ ꓫꓴ ꓪꓴ ꓥ ꓡꓳ꓿ ꓙꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓞꓲ ꓔꓯ ꓢꓲ ꓢꓲ ꓡꓬ ꓗꓴ ꓢꓲ ꓟꓲ ꓡꓰ ꓵ ꓟ ꓖꓴ ꓩꓴ ꓡ ꓥꓳ꓿ ꓮꓽ ꓙꓵ ꓢꓴ ꓔꓯ ꓧꓪ ꓧꓪ ꓠꓬꓲ ꓠꓬꓲ ꓢꓲ ꓒꓽ ꓬꓰ ꓠꓬꓲ ꓗꓪ ꓣꓳ ꓐꓴ ꓢꓯꓼ ꓪꓽ ꓣꓳ ꓠ ꓔ ꓟ ꓢꓲ ꓫꓸ ꓕꓳ ꓶ ꓞꓲ ꓠꓬ ꓬꓳ-ꓦ ꓕꓳ ꓶ 9 ꓕꓴ 1 ꓝꓲ ꓗꓪ ꓐꓰ 41 ꓝꓲ ꓗꓪ ꓞꓲ ꓥ ꓡꓳ꓿ ꓟꓬ ꓔꓶ ꓔꓯ ꓫꓸ ꓓꓽ ꓡꓰ ꓟ ꓬꓰ-ꓢꓴ ꓗꓴꓸ ꓙꓲ ꓔꓬ ꓕꓯ ꓦꓵꓻ ꓕꓯ ꓡꓰ ꓟꓬ ꓔꓶˍ ꓟ ꓡ ꓞꓳ ꓕꓲ ꓣꓳ ꓔꓯ ꓬꓰ ꓟꓳˍ ꓡꓳ꓿ ꓖꓳ ꓕꓯ ꓬꓲ ꓛꓳꓽ ꓒꓯꓹ ꓐꓴ ꓡꓰ ꓬꓲ ꓔꓯ ꓟꓸ ꓒꓽꓳ ꓡ ꓞꓳ ꓕꓱ ꓕꓲ ꓣꓳ ꓠꓬ ꓦꓵꓻ ꓕꓯ ꓡꓰ ꓟꓬ ꓔꓶˍ ꓟ ꓮꓽ ꓟ ꓝꓴꓲ ꓑꓶꓸ ꓓꓴ ꓥ ꓡ꓾ ꓬꓲ ꓝꓴꓲ ꓑꓶꓸ ꓓꓴ ꓥ ꓡ꓾ ꓥ ꓠꓬ ꓬꓲ ꓐꓹ ꓐ ꓟꓸ ꓟ ꓐꓴ ꓝꓴꓲ ꓑꓶꓸ ꓓꓴ ꓥ ꓡ ꓐꓰ ꓠꓽ ꓠꓬꓲˍ ꓡꓳ꓿ ꓬꓰ-ꓢꓴ ꓡꓰ ꓒꓳꓹ ꓖꓶ ꓢꓲ ꓡ ꓞꓳ ꓕꓱ ꓟ ꓡꓰ ꓝꓴꓲ ꓬꓰˍ ꓟ ꓑꓶꓸ ꓓꓴ ꓟꓽ ꓥ꓾ ꓬꓲ ꓐꓹ ꓐ ꓟꓸ ꓟ ꓝꓴꓲ ꓑꓶꓸ ꓓꓴˍ ꓟꓲ ꓟꓽ ꓥ꓿ ꓬꓲ ꓖꓳ ꓓꓱ ꓗꓪ ꓐꓰ ꓪꓴ-ꓢ ꓟꓬꓱꓽ ꓟꓳꓸ ꓖꓶ ꓔꓳ ꓡ ꓠꓹ ꓟ ꓥ ꓡꓳ꓿ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓬꓱꓽ ꓣꓳ ꓬꓰ ꓠ ꓗꓹ ꓡꓳ꓿ ꓮꓽ ꓟ ꓟꓲ ꓟꓬꓱꓽ ꓬꓲ ꓟꓽ ꓐ ꓡ ꓟ ꓢ ꓘꓪ ꓞꓲ ꓡ ꓥꓳ꓿ ꓥꓪ ꓟꓲ ꓠꓯ ꓗꓪ ꓔꓬ ꓕꓯ ꓥꓪ ꓠꓬ ꓟꓲ ꓠꓯ ꓠꓬꓲ ꓟꓳꓻ ꓓꓴ ꓥ ꓡꓳ ꓐꓯ ꓡꓳ꓿ ꓬꓲ ꓖꓳ ꓡꓱ ꓐꓯ ꓗꓷ ꓠꓬ ꓟꓲ ꓛꓬ ꓗꓪ ꓟꓶꓽ ꓶꓻ ꓔꓲꓸ ꓧꓳꓽ ꓢꓲ ꓟꓶꓽ ꓶꓻˍ ꓐꓰ ꓠꓱꓸ ꓦꓱꓽ ꓒ ꓡ ꓦꓱꓽ ꓗꓷ ꓢꓲ ꓠꓬꓲ ꓟꓬ ꓔꓶ ꓢꓴ ꓟꓬ ꓢꓶꓽ ꓗꓪ ꓟꓲ ꓖꓶˍ ꓡꓳ꓿ ꓖꓳ ꓡꓱ ꓢꓲ ꓬꓲ ꓔꓯ ꓢꓲ ꓡꓳ ꓬꓲ ꓐꓬꓱ ꓗꓪ ꓞꓲꓽ ꓬꓲ ꓐꓯ ꓖꓶˍ ꓡꓳ꓿ ꓢꓲ ꓡꓳ ꓐꓯ ꓟ ꓠꓬ ꓝꓲ ꓩꓴ ꓔ ꓟ ꓐꓯ ꓟ ꓥꓳ꓿ ꓖꓳ ꓕꓯ ꓬꓲ ꓙꓰ ꓢꓲ ꓞꓲ ꓗꓷ ꓠꓬ ꓠꓬꓲ ꓟꓳꓻ ꓡ ꓢꓲ ꓬꓲꓼ ꓡꓺꓳ꓿ ꓖꓳ ꓡꓱ ꓠꓬꓲ ꓬꓲ ꓠꓶꓽ ꓞꓳ ꓕꓲ ꓞꓳꓽˍ ꓐꓰ ꓬꓲ ꓠꓬ ꓧꓶꓸ ꓕꓯ ꓜꓻ ꓓꓰꓽ ꓢꓴ ꓥ ꓟ ꓟꓳꓻ ꓠꓬꓲ ꓢꓴ ꓠꓬ ꓕꓱ ꓟ ꓠꓬ ꓜꓻ ꓓꓰꓽ ꓙꓽ ꓢꓴ ꓖꓳ ꓕꓲ ꓣꓳ ꓟꓽ ꓥ ꓡ ꓐꓯ ꓡꓳ꓿ ꓕꓲ ꓐꓱ ꓠꓬ ꓬꓲ ꓥ ꓡꓳ ꓐꓯ ꓡꓳ꓿ ꓠꓱꓸ ꓐꓯꓼ ꓕꓲ ꓐꓱ ꓠꓬ ꓟꓽ ꓥ꓾ ꓬꓲ ꓒꓬꓱꓽ ꓶˍ ꓟ ꓕꓲ ꓣꓳ ꓥ ꓡꓳ ꓐꓯ ꓡꓳ꓿ ꓖꓳ ꓕꓯ ꓬꓲ ꓡꓰ ꓥꓪ ꓠꓬ ꓟꓬ ꓔꓶ ꓖꓳ ꓕꓲ ꓣꓳ ꓟ ꓥꓳ ꓐꓯ ꓖꓶˍ ꓡꓳ꓿ ꓖꓳ ꓡꓱ ꓠꓬꓲ ꓬꓲ ꓪꓽ ꓡꓰ ꓬꓲ ꓔꓯ ꓠꓴ ꓮ ꓡꓲ ꓐꓰ ꓠꓬꓲ ꓟꓳꓻ ꓡ ꓡ ꓐꓰ ꓠ ꓠꓬꓲˍ ꓕꓯ ꓬꓲ ꓡꓰ ꓒꓳꓹ ꓖꓶ ꓢꓲ ꓬꓰ-ꓢꓴ ꓐꓯ ꓟ ꓖꓳ ꓕꓲ ꓣꓳ ꓡꓰ ꓠꓱꓸ ꓦꓱꓽ ꓒ ꓡ ꓡꓰ ꓥꓪꓸ ꓟꓬꓸ ꓢꓶꓽ ꓗꓪ ꓟꓲꓸ ꓖꓶ ꓡ ꓢꓲ ꓠꓬꓲ ꓢꓲ ꓡꓳ ꓬꓲꓻ ꓐꓱ ꓗꓪ ꓞꓲꓽ ꓬꓰ ꓑꓯꓹ ꓖꓶ ꓡ ꓠꓬꓲ ꓥꓪꓸ ꓞꓲꓽ ꓗꓷ ꓠꓬ ꓠꓲꓹ ꓟꓳꓸ ꓡꓺꓳ ꓐꓯ ꓖꓶˍ ꓡꓳ꓿ ꓖꓳ ꓡꓱ ꓠꓬ ꓬꓲ ꓪꓽ ꓡꓰ ꓬꓲ ꓔꓯ ꓬꓲ ꓮ ꓡꓲ ꓗꓪ ꓔꓬ ꓡ ꓐꓯ ꓕꓯ ꓥꓪꓽ ꓟꓽ ꓢꓷꓸ ꓐꓯ ꓡꓳ꓿ ꓬꓲ ꓪꓽ ꓡꓰ ꓧꓶꓸ ꓕꓯ ꓟꓬ ꓔꓶ ꓢꓴ ꓖꓳ ꓕꓲ ꓣꓳ ꓔꓯ ꓒ-ꓡꓲ-ꓢꓷ ꓐꓴ ꓔꓬ ꓗꓪ ꓧꓳꓽ ꓙꓰˍ ꓡꓳ꓿ ꓬꓰ-ꓢꓴ ꓡꓰ ꓠꓱꓸ ꓦꓱꓽ ꓒ ꓡ ꓟꓲꓸ ꓖꓶ ꓢꓲ ꓬꓲ ꓔꓯ ꓠꓲꓹ ꓟꓳꓸ ꓡ ꓝꓲˍ ꓟ ꓖꓳ ꓕꓲ ꓠꓬꓲ ꓠꓬ ꓠꓽ ꓦꓬꓼ ꓠꓬꓲ ꓥ ꓡꓳ꓿ ꓖꓳ ꓡꓱ ꓠꓬꓲ ꓒ-ꓡꓲ-ꓢꓷ ꓐꓴˍ ꓟꓲ ꓬꓲ ꓮ ꓡꓲ ꓐꓰ ꓠꓲꓹ ꓟꓳꓸ ꓡ ꓟ ꓔꓯ ꓠꓽ ꓠꓬꓲˍ ꓢꓰꓽ ꓡꓳ꓿ ꓬꓲ ꓡꓰ ꓬꓲ ꓪꓽ ꓔꓯ ꓬꓰ-ꓢꓴ ꓡꓰ ꓥꓪꓸ ꓟꓬꓸ ꓢꓶꓽ ꓗꓪ ꓠꓱꓸ ꓦꓱꓽ ꓒ ꓡ ꓟꓲꓸ ꓖꓶ ꓡ ꓢꓲ ꓥꓪꓸ ꓞꓲꓽ ꓗꓷ ꓠꓬ ꓠꓲꓹ ꓟꓳꓸ ꓡꓺꓳ ꓐꓯ ꓖꓶˍ ꓡꓳ꓿ ꓖꓳ ꓡꓱ ꓠꓬꓲ ꓒ-ꓡꓲ-ꓢꓷ ꓐꓴ ꓕꓲ ꓐꓱ ꓠꓬ ꓡ ꓞꓳ ꓕꓱ ꓟ ꓠꓬ ꓠꓽ ꓦꓬꓼ ꓠꓬꓲ ꓔꓯ ꓟꓽ ꓒꓵꓽ ꓠꓬꓲ ꓪꓴ-ꓢ ꓗꓪ ꓐꓰ ꓡꓻˍ ꓟ ꓟꓽ ꓥ ꓐꓯ ꓡꓳ꓿ ꓠꓱꓸ ꓐꓯꓼ ꓕꓲ ꓐꓱ ꓠꓽ ꓝꓴꓲ ꓙꓳˍ ꓟ ꓡ ꓞꓳ ꓠꓬ ꓕꓱ ꓘꓶꓻ ꓞꓲ ꓪꓴꓽˍ ꓟ ꓢꓷꓸ ꓡꓰ ꓓꓴ ꓮ ꓡꓲ ꓬꓰ ꓐ ꓡ ꓢꓰꓽ ꓐꓯ ꓢꓲ ꓗꓪꓺ ꓡꓯꓽ ꓘꓳ ꓔꓴ ꓡ ꓡꓳ꓿ ꓖꓳ ꓡꓱ ꓠꓬ ꓬꓲ ꓪꓽ ꓡꓰ ꓟꓬꓽ ꓔꓶ ꓔꓯ ꓠꓴ ꓠꓬ ꓬꓰ-ꓢꓴ ꓡꓰ ꓠꓴ ꓔꓯ ꓠꓲꓹ ꓟꓳꓻ ꓡ ꓝꓳ ꓐꓯ ꓗꓷꓳ꓿ ꓖꓳ ꓡꓱ ꓠꓬ ꓬꓲ ꓮꓽ ꓟ ꓥ ꓡꓳ ꓐꓰ ꓠꓴ ꓓꓵꓽ ꓙꓽˍ ꓡ ꓐꓰ ꓬꓲ ꓔꓯ ꓝꓮꓲ ꓕꓲ ꓧꓪ ꓠ ꓠꓬꓲˍ ꓡꓳ꓿ ꓬꓲ ꓡꓰ ꓬꓲ ꓠꓽ ꓟꓷꓽ ꓠꓷꓹ ꓝꓸ ꓢꓴ ꓥ ꓡꓳ ꓐꓰ ꓒꓳꓽ ꓖꓶˍ ꓡꓳ꓿ ꓬꓲ ꓠꓽ ꓧꓶꓸ ꓕꓯ ꓟꓬ ꓔꓶ ꓢꓴ ꓥ ꓢꓲ ꓠꓲꓹ ꓟꓳꓻ ꓡ ꓟ ꓔꓯ ꓬꓴ-ꓔ ꓡ ꓞꓳ ꓟꓽ ꓙꓵ ꓠꓬꓲ ꓠꓲꓹ ꓟꓳꓻ ꓡ ꓢꓴ ꓬꓲꓻ ꓐꓹ ꓐ ꓟ ꓟ ꓔꓯ ꓘꓴꓻ ꓔꓯꓹ ꓡ ꓢꓲ ꓦꓵꓻ ꓕꓯ ꓡꓰ ꓟꓬ ꓔꓶˍ ꓟ ꓕꓱ ꓕꓲ ꓣꓳ ꓠꓬ ꓠꓴ ꓪꓽ ꓮ ꓐꓲ ꓥ ꓡ꓿ ꓮ ꓟꓶ ꓠꓬ ꓬꓲ ꓮ ꓡꓲ ꓐꓰ ꓠꓲꓹ ꓟꓳꓻ ꓡ ꓡ ꓐꓰ ꓠ ꓠꓬꓲˍ ꓡꓳ꓿ ꓬꓲꓻ ꓐꓹ ꓐ ꓟ ꓟ ꓡꓰ ꓒꓳꓹ ꓖꓶ ꓢꓲ ꓬꓲ ꓠꓬ ꓥꓪ ꓠꓴꓽ ꓮ ꓐꓲ ꓥ ꓟ ꓥꓪ ꓠꓴꓽ ꓢꓷꓸˍ ꓡꓳ꓿ ꓝꓮꓲ ꓬꓲ ꓠꓬ ꓦꓵꓻ ꓕꓯ ꓡꓰ ꓟꓬ ꓔꓶˍ ꓟ ꓟꓲ ꓥꓪ ꓠꓴꓽ ꓢꓷꓸˍ ꓡꓳ꓿ ꓖꓳ ꓡꓱ ꓥ ꓟꓲ ꓮ ꓟꓶ ꓬꓲ ꓮ ꓡꓲ ꓐꓰ ꓠꓲꓹ ꓟꓳꓻ ꓡ ꓟ ꓥꓪ ꓠꓴꓽ ꓟꓽ ꓢꓷꓸ꓿ ꓮꓽ ꓟ ꓡꓰ ꓬꓲ ꓔꓯ ꓠꓲꓹ ꓟꓳꓻ ꓡ ꓝꓲˍ ꓟ ꓟꓲ ꓥꓪ ꓠꓴꓽ ꓟꓽ ꓢꓷꓸ꓿ ꓠꓴ ꓪꓽ ꓬꓲ ꓔꓯ ꓠ ꓠꓬꓲ ꓛꓵꓽˍ ꓡꓳ꓿ ꓬꓲ ꓠꓬ ꓞꓲꓼ ꓪꓴꓽ ꓡꓰ ꓢꓴ ꓥ ꓠꓬꓲ ꓬꓲ ꓚꓲ ꓛꓬ ꓐꓱ ꓶ ꓬꓲ ꓫꓸ ꓕꓱ ꓡ ꓥꓳ ꓐꓯ ꓡꓳ꓿ ꓬꓲꓻ ꓐꓹ ꓐ ꓟ ꓟ ꓐꓴ ꓕꓱ ꓡꓱ ꓐꓯ ꓟ ꓠꓬ ꓬꓴ-ꓔ ꓡ ꓞꓳ ꓔꓯ ꓜꓳꓺˍ ꓠꓬꓲ ꓥ ꓡꓳ꓿ ꓮ ꓡꓲꓳ ꓐꓯ ꓠꓬ ꓬꓰ-ꓢꓴ ꓠꓽ ꓝꓲ ꓢꓴ ꓥ ꓡꓳ ꓐꓰ ꓣꓷꓠꓸ ꓢꓴ ꓮꓽ ꓟ ꓔꓯ ꓟꓲ ꓜꓲꓼ ꓦꓲ ꓗꓪ ꓐꓰ ꓗꓽ ꓓꓳ ꓗꓷ ꓠꓯꓹ ꓡꓳ ꓐꓰ ꓬꓴ-ꓔ ꓡ ꓞꓳ ꓐꓴ ꓧꓶꓸ ꓕꓯ ꓡꓰ ꓖꓪ ꓙꓴ ꓞꓶꓻ ꓔ ꓠꓬꓲ ꓬꓲꓻ ꓐꓹ ꓐ ꓟ ꓟ ꓐꓴ ꓡꓰ ꓬꓲ ꓠꓬ ꓞꓲꓼ ꓪꓴꓽ ꓡꓰ ꓢꓴ ꓥꓳ꓾ ꓬꓲ ꓔꓯ ꓠ ꓠꓬꓲ ꓛꓵꓽˍ ꓡꓳ ꓐꓯ ꓟ ꓥ ꓡꓳ꓿ ꓖꓳ ꓡꓱ ꓠꓬ ꓧꓶꓸ ꓕꓯ ꓟꓬ ꓔꓶ ꓢꓴ ꓔꓯ ꓬꓲ ꓪꓽ ꓡꓰ ꓠꓬꓲꓽ ꓧꓪꓹ ꓕꓲ ꓧꓪꓹ ꓘꓴꓻ ꓔꓯꓹ ꓡ ꓢꓲ ꓠꓴ ꓠꓬ ꓪꓴ-ꓢ ꓔꓯ ꓡꓰ ꓟꓬꓱ ꓓꓳꓽ ꓖꓶ꓿ ꓬꓰ-ꓢꓴ ꓕꓱ ꓕꓲ ꓣꓳ ꓠꓽ ꓝꓴꓲ ꓙꓳ ꓢꓴ ꓥ ꓟ ꓥꓪ ꓠꓴꓽ ꓢꓷꓸˍ ꓡꓳ ꓐꓯ ꓡꓳ꓿ ꓖꓳ ꓕꓯ ꓬꓲ ꓡꓰ ꓒꓳꓹ ꓖꓶ ꓢꓲ ꓬꓲ ꓠꓬ ꓝꓴꓲ ꓙꓳ ꓢꓴ ꓥ ꓟꓽ ꓥ ꓥꓪ ꓟꓽ ꓢꓷꓸ꓿ ꓧꓶꓸ ꓕꓯ ꓥꓪ ꓠꓬ ꓟꓬ ꓔꓶ ꓢꓴ ꓥ ꓢꓲ ꓮ ꓟꓶ ꓥꓪ ꓠꓬꓲ ꓟꓳꓻ ꓡ ꓟ ꓕꓱ ꓕꓲ ꓫꓵꓽ ꓠꓽ ꓥꓪ ꓢꓷꓸˍ ꓡꓳ ꓐꓯ ꓖꓶˍ ꓡꓳ꓿ ꓖꓳ ꓡꓱ ꓠꓬ ꓬꓲ ꓪꓽ ꓡꓰ ꓬꓲ ꓔꓯ ꓬꓲ ꓡꓰ ꓠꓴ ꓔꓯ ꓮ ꓡꓲ ꓬꓰ ꓢꓲ ꓠꓬꓲ ꓟꓳꓻ ꓡ ꓝꓲˍ ꓡ ꓐꓰ ꓠ ꓠꓬꓲˍ ꓕꓯ ꓬꓲ ꓡꓰ ꓠꓴ ꓪꓽ ꓔꓯ ꓥꓪ ꓐꓯ ꓖꓶˍ ꓟꓲ ꓠꓴ ꓪꓽ ꓟꓽ ꓠ ꓠꓹ꓾ ꓠꓴ ꓪꓽ ꓮꓸ ꓫꓵ ꓪꓴꓸ ꓠꓬꓲ ꓝꓮꓲ ꓕꓲ ꓧꓪ ꓠ ꓠꓬꓲˍ ꓡ꓾ ꓠꓴ ꓪꓽˍ ꓟꓲ ꓬꓲ ꓛꓳꓽ ꓒꓯꓹ ꓬꓰ ꓠꓲꓹ ꓫꓵˍ ꓡ ꓐꓯ ꓡꓳ꓿ ꓖꓳ ꓡꓱ ꓠꓬꓲ ꓬꓲ ꓪꓽ ꓡꓰ ꓬꓲ ꓔꓯ ꓙꓴꓻ ꓕ ꓢꓲ ꓠꓴ ꓠꓬ ꓬꓲ ꓢꓲ ꓤ ꓥꓳ꓾ ꓥꓪ ꓠꓴꓽ ꓠꓽ ꓟꓳꓸ-ꓫꓲ ꓢꓲ ꓤ ꓐꓴ ꓥ ꓡꓳ꓿ ꓪꓴ-ꓢ ꓠꓬ ꓟꓳꓸ-ꓫꓲ ꓔꓯ ꓫꓸ ꓕꓴ ꓗꓷ ꓟ ꓥꓪ ꓠꓴꓽ ꓢꓷꓸˍ ꓡꓳ꓿ ꓖꓳ ꓡꓱ ꓥ ꓟꓲ ꓡ ꓞꓳ ꓕꓱ ꓟ ꓠꓬ ꓮ ꓡꓲ ꓗꓪ ꓐꓰ ꓡꓻˍ ꓟ ꓥꓪ ꓠꓴꓽ ꓟꓽ ꓢꓷ ꓐꓯ ꓡꓳ꓿ ꓬꓲ ꓡꓰ ꓬꓲ ꓪꓽ ꓔꓯ ꓒꓳꓹ ꓖꓶ ꓢꓲ ꓬꓲ ꓡꓰ ꓥꓪ ꓟꓬ ꓢꓶꓽ ꓒꓴ ꓖꓶ ꓡ ꓟꓲ ꓬꓲ ꓮ ꓡꓲ ꓗꓪ ꓐꓰ ꓡꓻˍ ꓟ ꓥꓪ ꓠꓴꓽ ꓟꓽ ꓢꓷꓸ ꓟ ꓕꓱ ꓟ ꓠꓽ ꓓꓵꓽ ꓙꓽ ꓟꓶ ꓓꓴ ꓥꓳ꓿ ꓝꓴꓲ ꓝꓴ ꓢꓴ ꓔꓯ ꓠꓬ ꓪꓴ-ꓢ ꓟꓽ ꓠ ꓠꓹ ꓟ ꓣꓳ ꓢꓷꓸˍ ꓡꓳ꓿ ꓮ ꓟ ꓥ ꓟꓲ ꓪꓴ-ꓢ ꓔꓯ ꓪꓴꓸ ꓓꓵ ꓕꓱ ꓢꓴ ꓬꓰ ꓢꓲ ꓬꓲ ꓠꓲꓹ ꓡꓶꓽ ꓞꓳ ꓢꓴ ꓔꓯ ꓠꓽ ꓬꓲ ꓠ ꓠꓹ ꓡꓳ꓿ ꓟꓵꓽ ꓚꓰꓼ ꓟꓲ ꓚꓰꓼ ꓕ ꓑꓳ ꓮ ꓟꓸ ꓟꓲ ꓦꓵꓻ ꓕꓯ ꓡꓰ ꓠꓬ ꓔꓶ ꓢꓴ ꓔꓯ ꓟꓬ ꓢꓶꓽ ꓒꓴ ꓖꓶˍ ꓟ ꓮ ꓕꓯ ꓟꓲ ꓟꓽ ꓑ ꓙꓽ ꓠꓬꓲ꓿ ꓡ ꓞꓳ ꓕꓱ ꓟ ꓠꓬ ꓪꓴ-ꓢ ꓗꓪ ꓐꓰ ꓡ ꓢꓴ ꓟꓽ ꓥ ꓕꓯ ꓠꓽ ꓬꓲ ꓮꓸ ꓫꓵˍ ꓟꓲ ꓬꓲ ꓟꓽ ꓑ ꓡ ꓐꓯ ꓖꓶˍ ꓡꓳ꓿ ꓬꓲ ꓪꓽ ꓡꓰ ꓬꓲ ꓔꓯ ꓒꓳꓹ ꓖꓶ ꓢꓲ ꓠꓴ ꓠꓽ ꓝꓴꓲ ꓠꓯꓸꓼ ꓗꓪ ꓦꓵꓻ ꓔ ꓟ ꓥ ꓢꓲ ꓥꓪ ꓠꓴꓽ ꓔꓯ ꓟꓸ ꓖꓶˍ ꓐꓰ ꓬꓰˍ ꓡ ꓐꓯ ꓢꓲ ꓠꓬꓲ ꓬꓲ ꓔꓯ ꓗꓽ ꓔꓳ ꓗꓷˍ ꓡꓳ꓿ ꓬꓲ ꓪꓽ ꓡꓰ ꓬꓲ ꓔꓯ ꓗꓽ ꓔꓳ ꓗꓷ ꓟ ꓬꓰ-ꓢꓴ ꓑ ꓙꓽ ꓢꓲ ꓬꓲ ꓔꓯ ꓧꓪ ꓟꓶˍ ꓠꓬ ꓬꓰ-ꓢꓴ ꓡꓰ ꓠꓴ ꓠꓬ ꓡ ꓞꓳ ꓮ ꓐꓲ ꓔꓯ ꓙꓵꓻˍ ꓡ ꓐꓰ ꓠ ꓠꓬꓲˍ ꓡꓳ꓿ ꓬꓲ ꓒꓳꓹ ꓖꓶ ꓢꓲ ꓟꓸ ꓒꓽꓳ꓾ ꓥꓪ ꓬꓲ ꓔꓯ ꓙꓵꓻ ꓠꓹ ꓟ ꓬꓲ ꓮꓽ ꓟ ꓥ ꓟ ꓐꓯ ꓖꓶ ꓡꓯ ꓐꓯ ꓡꓳ꓿ ꓖꓳ ꓕꓯ ꓬꓰ-ꓢꓴ ꓡꓰ ꓬꓲ ꓔꓯ ꓠꓴ ꓬꓲ ꓔꓯ ꓟꓳꓻˍ ꓟꓲ ꓟꓳꓻ ꓠꓬꓲꓳ꓾ ꓠꓴ ꓐꓲˍ ꓟꓲ ꓮ ꓟꓶ ꓫꓸ ꓕꓴ ꓔꓬ ꓢꓴ ꓠꓬ ꓬꓲ ꓥꓳ ꓐꓯ ꓖꓶˍ ꓡꓳ꓿ ꓖꓳ ꓡꓱ ꓠꓬ ꓬꓲ ꓡꓰ ꓢꓲ ꓒꓽꓳ ꓥꓪ ꓙꓵꓻˍ ꓡꓳ ꓐꓯ ꓢꓲ ꓬꓲ ꓔꓯ ꓪꓴꓸ ꓓꓵ ꓕꓱˍ ꓡꓳ꓿ ꓬꓰ-ꓢꓴ ꓡꓰ ꓟꓲ ꓠꓯ ꓗꓪ ꓥꓪ ꓡ ꓟ ꓠꓬ ꓟꓬ ꓔꓶ ꓢꓴ ꓠꓬꓲ ꓟꓳꓻ ꓡ ꓠꓹ ꓟ꓾ ꓠꓬꓲ ꓟꓳꓻ ꓢꓴ ꓟꓬ ꓔꓶ ꓡꓰ ꓠꓹ ꓟ ꓐꓯ ꓟꓴ ꓘꓶꓽˍ ꓐꓰ ꓡ ꓟ ꓥ ꓡꓳ ꓐꓯ ꓡꓳ꓿ ꓬꓲˍ ꓐꓰ ꓔꓬ ꓟ ꓒ-ꓡꓲ-ꓢꓷ ꓐꓴ ꓕꓲ ꓐꓱ ꓕꓱ ꓟꓬ ꓫꓵꓽ ꓑ ꓙꓽ ꓠꓬ ꓥꓪ ꓠꓴꓽˍ ꓟꓲ ꓟꓬ ꓔꓶ ꓢꓴ ꓥ ꓡ ꓐꓰ ꓬꓲ ꓔꓯ ꓠ ꓠꓬꓲˍ ꓡꓳ꓿ ꓬꓰ-ꓢꓴ ꓡꓰ ꓬꓲ ꓪꓽ ꓔꓯ ꓠꓴ ꓪꓽ ꓟꓬ ꓔꓶ ꓢꓴ ꓥ ꓕꓯ ꓠꓽ ꓠꓴ ꓪꓽ ꓝꓴꓲ ꓟꓽ ꓙꓳ ꓡꓳ ꓫꓵꓽ ꓥꓳ꓿ ꓖꓳ ꓡꓱ ꓥ ꓟꓲ ꓠꓴ ꓪꓽ ꓠꓬ ꓥꓪ ꓠꓴꓽ ꓠꓽ ꓠꓬꓲ ꓟꓳꓻˍ ꓡꓳ ꓐꓯ ꓟꓽ ꓑꓶꓸ ꓓꓴ ꓠꓴ ꓪꓽ ꓠꓽ ꓝꓴꓲ ꓠꓯꓸꓼ ꓗꓪ ꓔꓬ ꓢꓰꓽ ꓡꓳ ꓐꓯ ꓖꓶˍ ꓡꓳ꓿ ꓮ ꓟꓶ ꓵ ꓗꓷ ꓟ ꓠꓬ ꓪꓴ-ꓢ ꓬꓲ ꓖꓶ ꓓꓳ ꓛꓳ ꓓꓴ ꓗꓪ ꓐꓰ ꓥ ꓡꓳ꓿ ꓤ ꓙ ꓢꓴ ꓬꓰ-ꓢꓴ ꓥꓪ ꓟꓬ ꓢꓲ ꓟ ꓟꓳ ꓫꓵꓻ ꓤ ꓢꓲ ꓫꓬ ꓖꓶ ꓡꓯ ꓓꓻ ꓶ ꓞꓲ ꓤ ꓡꓯ ꓣꓳ ꓫꓵꓻ ꓤ ꓠꓱ ꓠꓲꓹ ꓓꓳ ꓢꓳ ꓥꓪ ꓟꓬ ꓢꓲ ꓟꓳ ꓡ ꓓꓴ ꓫꓵꓻ ꓤ ꓢꓲ ꓫꓬ ꓖꓶ ꓡꓯ ꓠꓴ ꓠꓬ ꓢꓯꓸ ꓟꓬ ꓠꓲꓹ ꓟꓳ ꓓꓴ ꓢꓲ ꓒ ꓝꓮꓲ ꓚ ꓢꓲ ꓥ ꓟꓲ ꓔꓲ ꓒ ꓑꓲ ꓔ ꓙꓽ ꓣꓳ ꓒꓴ ꓡꓰ ꓑꓯꓹ ꓟ ꓖꓶ ꓩꓴ ꓡ ꓟ ꓠ ꓠꓬꓲ ꓟ ꓔꓯ ꓒꓳꓹ ꓟ ꓖꓶ ꓟ ꓚꓴ ꓔꓯ ꓠ ꓠꓹ ꓚꓴ ꓬꓰ ꓡꓯ꓿ ꓧꓪ ꓧꓪ ꓕꓱ ꓕꓲ ꓙꓵꓹ ꓠ ꓠꓬꓲ ꓟ ꓔꓯ ꓒꓳꓹ ꓟ ꓖꓶ ꓟ ꓙꓲ ꓗꓪ ꓠꓬ ꓟꓶ ꓙꓲ ꓠꓽ ꓓꓴ ꓘꓶ ꓕꓳ ꓗꓪ ꓚꓳ ꓑꓵꓽ ꓮꓳ ꓡꓰ ꓠ ꓠꓬꓲ ꓔ ꓟ ꓔꓯ ꓐꓯ ꓟ ꓖꓶ ꓓꓴ ꓥꓳ꓿ ꓬꓲ ꓡꓰ ꓠ ꓠꓬꓲ ꓔ ꓟ ꓠꓬ ꓟꓹ ꓟ ꓤ ꓘꓶ ꓗꓪ ꓞꓳ ꓤ ꓐꓬꓱꓼ ꓟꓽ ꓒꓬꓱꓼ ꓡ ꓢꓲ ꓕꓯ ꓢꓯꓼ ꓟꓬ ꓐꓯ ꓟ ꓙꓳˍ ꓡ꓿ ꓕꓲ ꓐꓱ ꓠꓬ ꓤ ꓠꓴ ꓔꓯ ꓧꓳꓹ ꓞꓰꓻ ꓗꓷ ꓟ ꓢꓰꓼ ꓗꓷ ꓟ ꓙꓳˍ ꓡꓳ꓿ ꓕꓱ ꓟ ꓠꓬ ꓝꓴꓲ ꓥ ꓡ ꓐꓰ ꓕꓱ ꓡꓰ ꓠ ꓠꓬꓲ ꓔ ꓡꓳ꓿ ꓥ ꓪ ꓐꓵꓽ ꓮꓳ ꓡꓰ ꓠ ꓠꓬꓲ ꓟ ꓠꓬ ꓠ ꓠꓬꓲ ꓒꓵꓽˍ ꓟ ꓕꓲ ꓟ ꓥ ꓡꓳ꓿ ꓟꓹ ꓟ ꓤ ꓘꓶ ꓗꓪ ꓞꓳ ꓤ ꓐꓬꓱꓼ ꓟꓽ ꓒꓬꓱꓼ ꓡ ꓢꓲ ꓕꓯ ꓦ ꓐꓯ ꓟ ꓢꓰꓼ ꓟꓬ ꓙꓳˍ ꓡ ꓐꓰ ꓕꓱ ꓡꓰ ꓠ ꓠꓬꓲ ꓟ ꓔꓯ ꓐꓯ ꓟꓸ ꓖꓶ ꓠꓹ ꓟ ꓠꓬ ꓮꓽ ꓘꓶꓸ ꓫꓸ ꓔ ꓟ ꓕꓲ ꓫꓵꓽ ꓥ ꓪ꓿ ꓞꓳ ꓤ ꓕꓲ ꓣꓳˍ ꓐꓰ ꓕꓲ ꓣꓳ ꓐꓯ ꓟ ꓟꓽ ꓪꓽ ꓡꓯꓽ ꓘꓳ ꓐꓷ꓿ ꓦ ꓐꓯ ꓟ ꓢꓯꓼ ꓟꓬ ꓟꓽ ꓙꓳˍ ꓢꓲ ꓕꓲ ꓐꓱ ꓠꓬ ꓞꓳ ꓤ ꓟꓽ ꓥ ꓢꓲ ꓕꓲ ꓐꓱ ꓠꓬ ꓟꓽ ꓢꓯꓸ ꓔ ꓢꓲ ꓕꓱ ꓡꓱ ꓐꓯ ꓢꓴ ꓥ ꓟꓲ ꓙꓳˍ ꓡꓳ꓿ ꓕꓱ ꓡꓱ ꓐꓯ ꓕꓯ ꓟꓹ ꓟ ꓤ ꓘꓶ ꓗꓪ ꓓꓽ ꓪꓴꓸ ꓒꓬꓱꓼ ꓡ ꓟ ꓖꓳ ꓟ ꓤ ꓠꓴ ꓠꓬ ꓢꓯꓼ ꓟꓽ ꓙꓳˍ ꓢꓲ ꓪꓴꓽ ꓡ ꓟꓴ ꓡ ꓟ ꓟꓽ ꓙꓳ ꓢꓲ ꓮꓸ ꓫꓵ ꓥ ꓟꓲ ꓬꓰ ꓟꓽ ꓗꓴꓸ꓾ ꓮꓸ ꓫꓵ ꓥ ꓟꓲ ꓓꓵꓽ ꓙꓽ ꓟꓽ ꓗꓴꓸ ꓐꓰ ꓕꓱ ꓡꓱ ꓐꓯ ꓔꓬ ꓟ ꓥ ꓡꓳ꓿ ꓖꓳ ꓡꓱ ꓥ ꓟꓲ ꓖꓳ ꓡꓱ ꓞꓳ ꓤ ꓐꓬꓱꓽ ꓟꓽ ꓛꓱꓼ ꓡ ꓢꓲꓽ ꓟ ꓤ ꓘꓶꓻ ꓗꓪ ꓟ ꓤ ꓠꓱ ꓔꓯ ꓛꓳꓽ ꓠꓬꓲ ꓠꓬ ꓬꓲ ꓠꓬ ꓢꓯꓸ ꓔꓬ ꓟ ꓢꓳ ꓤ ꓕꓲ ꓣꓳˍ ꓡꓰ ꓐꓰ ꓬꓲˍ ꓟ ꓟꓬꓱꓽ ꓮꓽ ꓘꓶꓸ ꓙꓳˍ ꓡꓳ꓿ ꓐꓯ ꓥꓳ ꓐꓯ ꓠꓬ ꓧꓪꓽ ꓗꓳ ꓓꓵꓽ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓡꓳ꓿ ꓖꓳ ꓟ ꓡꓰ ꓟꓽ ꓞꓲ ꓞꓳ ꓤ ꓕꓲ ꓣꓳˍ ꓡꓰ ꓐꓰ ꓬꓲ ꓤ ꓙꓲ ꓐ ꓡ ꓟ ꓙꓳˍ ꓡꓳ꓿ ꓞꓳ ꓤ ꓕꓲ ꓣꓳˍ ꓡꓰ ꓐꓰ ꓡꓵꓸˍ ꓟ ꓙꓳˍ ꓡꓳ꓿ ꓖꓳ ꓟ ꓪꓴꓸ ꓠꓬꓲ ꓠꓲ ꓞꓳ ꓤ ꓐꓬꓱꓽ ꓟꓽ ꓒꓬꓱꓼ ꓡ ꓢꓲꓽ ꓥ ꓟꓲ ꓬꓲ ꓠꓬ ꓞꓳ ꓤ ꓕꓲ ꓣꓳˍ ꓡꓰ ꓐꓰ ꓢꓯꓸ ꓔꓬ ꓟ ꓥ ꓡꓳ꓿ ꓞꓳ ꓤ ꓕꓲ ꓣꓳˍ ꓡꓰ ꓐꓰ ꓢꓯꓸ ꓔꓬ ꓟ ꓥ ꓠꓬ ꓬꓲ ꓠꓯꓸꓼ ꓗꓪ ꓥ ꓟꓲ ꓢꓯꓼ ꓟꓬ ꓙꓳˍ ꓟ ꓥ ꓡꓳ ꓐꓰ ꓕꓱ ꓡꓱ ꓐꓯˍ ꓐꓷ꓿ ꓟꓬ ꓞꓲꓽ ꓔꓯ ꓢꓲ ꓓꓻ ꓒ ꓓꓽ ꓟ ꓑꓳ-ꓩꓯ-ꓢ ꓙꓰ-ꓣꓴ ꓡꓰ ꓙꓰ-ꓠꓴ ꓐꓯ ꓢꓴ ꓟ ꓡꓰ ꓮ ꓡꓲ ꓐꓯ ꓥ ꓐꓯ ꓠꓬ ꓤ ꓑꓸ ꓤ ꓐꓰ ꓤ ꓟꓶ ꓤ ꓑꓯꓹ ꓡꓯꓽ ꓧꓳ ꓓꓳ ꓗꓯ ꓠꓬ ꓥꓪ ꓦꓬꓼ ꓡꓳꓼ ꓡ ꓟ ꓦꓬꓼ ꓠꓬꓲ ꓗꓪ ꓚꓳꓸˍ ꓡꓰ ꓐꓰ ꓞꓳ ꓤ ꓕꓲ ꓣꓳˍ ꓡꓰ ꓐꓰ ꓢꓯꓸ ꓡ ꓟ ꓥ ꓡꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓠꓬꓲꓸ ꓠꓬꓲ ꓘꓴ ꓞꓳ ꓠꓬ ꓮ ꓡꓲ ꓐꓯ ꓥ ꓐꓯ ꓠꓬ ꓤ ꓘꓶꓻ ꓗꓪ ꓟ ꓤ ꓠꓴ ꓠꓬ ꓧꓪꓽ ꓗꓳ ꓓꓱ ꓑꓯꓹ ꓡꓯꓽ ꓧꓳˍ ꓟ ꓦꓬꓼ ꓠꓬꓲ ꓗꓪ ꓚꓳꓸˍ ꓡꓰ ꓐꓰ ꓞꓳ ꓤ ꓢꓳꓼ ꓔ ꓥ꓿ ꓕꓱ ꓟ ꓔꓯ ꓐꓬꓺ ꓡꓰ ꓠ ꓬꓲ ꓟꓽ ꓓ꓾ ꓢꓰꓼ ꓟꓽ ꓓ ꓐꓰ ꓕꓱ ꓡꓱ ꓐꓯˍ ꓡꓳ꓿ ꓘꓴ ꓜꓲ ꓞꓳ ꓗꓪ ꓟ ꓙꓵꓽ ꓗ ꓥ ꓟ ꓗ ꓠ ꓡꓳꓹ ꓪꓴꓸ ꓐꓴ ꓓꓰ ꓐꓯˍ ꓟ ꓠꓻ ꓐꓽ 1398 ꓗꓪ ꓠꓬ ꓮ ꓡꓲ ꓐꓯˍ ꓥ ꓐꓯˍ ꓠꓬ ꓮꓽ ꓐꓳ ꓫꓵꓸ ꓐꓯˍ ꓟ ꓟꓹ ꓟ ꓤ ꓘꓶꓻ ꓗꓪ ꓚꓳ ꓤ ꓠꓱ ꓔꓯ ꓢꓰꓼ ꓢꓴ ꓤ ꓠꓱ ꓔꓯ ꓧꓳꓹ ꓞꓰꓻ ꓢꓴ ꓕꓱ ꓡꓱ ꓬꓰ ꓢꓴ ꓠꓬ ꓡ-ꓔꓯ-ꓢꓯꓼ-ꓔꓯ-ꓢꓲ-ꓬꓰ ꓮꓯꓼ-ꓢꓲ-ꓗꓷ-ꓟꓬꓴ-ꓠꓲ-ꓗꓷ-ꓫꓲ ꓐꓯˍ ꓟ ꓬꓲ ꓔꓱꓹ ꓬꓲ ꓘꓴ ꓜꓲ ꓞꓳ ꓗꓪ ꓐꓰ ꓕꓼ ꓡꓰˍ ꓟ ꓐꓯˍ ꓟ ꓕꓱ ꓡꓱ ꓫꓵꓽ ꓐꓯ ꓟꓶˍ ꓥ ꓐꓰ ꓕꓱ ꓡꓱ ꓐꓯˍ ꓡꓳ꓿ ꓐꓯ ꓟꓴ ꓢꓯꓸ ꓟ ꓠꓬ ꓘꓴ ꓜꓲ ꓞꓳ ꓗꓪ ꓐꓰ ꓠꓴ ꓔꓯ ꓠꓬ ꓕꓼ ꓩꓸ ꓡꓳ ꓐꓯ ꓟꓽ ꓛꓲ ꓬꓲ ꓔꓱꓹ ꓕꓼ ꓟ ꓗꓷ ꓡꓯꓼ ꓓꓴ ꓟ ꓥ ꓪ꓿ ꓠꓴ ꓤ ꓠꓱ ꓔꓯ ꓧꓳꓹ ꓞꓰꓻ ꓗꓷ ꓟ ꓔꓯ ꓦꓬꓼ ꓗꓪ ꓚꓳꓸˍ ꓡꓰ ꓠꓴ ꓠꓬ ꓘꓴ ꓜꓲ ꓞꓳ ꓟꓽ ꓗꓷ ꓡꓰꓳ꓿ ꓐꓯ ꓟꓴ ꓢꓯꓸ ꓟ ꓠꓬ ꓠꓴ ꓔꓯ ꓕꓼ ꓩꓸ ꓥꓳ ꓐꓯ ꓟꓽ ꓛꓲ ꓛꓲ ꓥꓳꓽ ꓡꓰ ꓕꓽ ꓡꓰ ꓐꓰ ꓠꓴ ꓠꓬ ꓘꓴ ꓜꓲ ꓞꓳ ꓟꓽ ꓗꓷ ꓡꓰꓳ꓿ ꓘꓴ ꓜꓲ ꓞꓳ ꓕꓲ ꓣꓳ ꓗꓷ ꓡꓰ ꓠꓹ ꓟ ꓠꓴ ꓠꓬ ꓝꓴꓲ ꓬꓲꓹ ꓠ ꓡꓳꓽ ꓥ ꓐꓰ ꓕꓱ ꓡꓱ ꓐꓯˍ ꓟ ꓥ ꓡꓳ꓿ ꓠꓬꓲꓸ ꓠꓬꓲ ꓤ ꓠꓱ ꓧꓳꓽ ꓞꓰꓻˍ ꓟ ꓚꓱꓹ ꓮꓽ ꓟꓬꓹ ꓫꓵꓽ ꓕꓱ ꓡꓱ ꓙꓳˍ ꓐꓷ ꓥ꓿ ꓠꓬꓲꓸ ꓠꓬꓲ ꓞꓳ ꓤ ꓮꓽ ꓟꓬꓹ ꓢꓷꓸ ꓔ ꓟ ꓕꓲ ꓫꓵꓽ ꓠꓬ ꓪ-ꓗꓬꓴ ꓢ-ꓫꓵ ꓟꓯꓸ-ꓔꓳ ꓐꓯˍ ꓟ ꓕꓱ ꓟ ꓠꓬ ꓙꓽ ꓟꓶ ꓦꓲ ꓚꓲꓹ ꓙꓽ ꓗꓪ ꓐꓰ ꓤ ꓘꓶꓻ ꓗꓪ ꓟ ꓤ ꓠꓱ ꓔꓯ ꓚꓰꓼ ꓓꓳ ꓗꓷˍ ꓟ ꓕꓱ ꓡꓱ ꓚꓰꓼ ꓓꓳˍ ꓕꓯ ꓤ ꓠꓱ ꓠꓬ ꓙꓽ ꓘꓶꓻ ꓗꓪ ꓛꓲ ꓕꓯ ꓬꓲ ꓧꓶꓽ ꓕꓲ ꓞꓴꓻ ꓗꓷ ꓡꓰ ꓢꓲ ꓬꓲ ꓐꓽ ꓗꓪ ꓕꓱ ꓡꓱ ꓓꓳ ꓡ ꓓꓴ ꓟ ꓥ ꓪ꓿ ꓠꓬꓲꓽ ꓫꓵꓽ ꓕꓲ ꓫꓵꓽ ꓠꓬ ꓗꓸ ꓔꓲ ꓮꓸ ꓟꓯꓸ ꓔꓳ ꓐꓯˍ ꓟ ꓥ ꓡꓳ꓿ ꓤ ꓘꓶꓻ ꓗꓪ ꓟ ꓤ ꓠꓱ ꓔꓯ ꓬꓲ ꓧꓶꓽ ꓓꓶ ꓩꓴˍ ꓟ ꓶꓻ ꓩꓴˍ ꓟ ꓚꓱꓹ꓿ ꓢ ꓫꓵꓽ ꓕꓲ ꓫꓵꓽ ꓠꓬ ꓢ-ꓙꓲ-ꓗ ꓟꓯꓸ ꓔꓯ ꓐꓯˍ ꓟ ꓘꓶꓽ ꓢꓷꓸ ꓠꓲ ꓤ ꓠꓱ ꓔꓯ ꓣꓳ ꓓꓳ ꓗꓷˍ ꓟ ꓚꓱꓹ꓿ ꓡꓲ ꓫꓵꓽ ꓕꓲ ꓫꓵꓽ ꓠꓬ ꓢꓸ ꓟꓯꓸ ꓔꓯ ꓐꓯˍ ꓟ ꓟꓬ ꓞꓲꓼ ꓗꓸ ꓢꓲ ꓕꓴ ꓢꓲ ꓣꓳ ꓗꓷˍ ꓟ ꓚꓱꓹ ꓥ ꓡꓳ꓿ ꓠꓱꓸ ꓐꓯꓼ ꓮꓽ ꓟꓬꓹ ꓫꓵꓽ ꓕꓱ ꓡꓱ ꓙꓳˍ ꓟ ꓥ ꓪ꓿ ꓠꓬꓲꓸ ꓢꓰꓼ ꓩꓴˍ ꓟ ꓟꓬ ꓞꓲꓼ ꓜꓽˍ ꓟ ꓢꓲꓹ ꓚꓰ ꓡꓳ ꓚꓰ ꓜꓽˍ ꓟ ꓢꓲꓹ ꓗꓪꓸ ꓙꓰ ꓜꓽˍ ꓟ ꓢꓲꓹ ꓛꓬ ꓡꓳ ꓛꓬ ꓜꓽˍ ꓟ ꓕꓱ ꓡꓱ ꓫꓵꓽ ꓮꓽ ꓟꓬꓹ ꓫꓵꓽ ꓕꓱ ꓡꓱ ꓬꓰˍ ꓟ ꓙꓳˍ ꓐꓷ꓿ ꓕꓱ ꓟ ꓮꓽ ꓙꓵ ꓔꓯ ꓠꓬꓲꓸ ꓠꓬꓲ ꓘꓴ ꓜꓲ ꓞꓳ ꓠꓬ ꓬꓲ ꓠꓹ ꓟ ꓙꓵꓽ ꓪ ꓖꓶ ꓔ ꓟ ꓟꓽ ꓙꓳ꓿ AD 80 ꓘꓳꓼ ꓗꓪ ꓚꓳꓸ ꓠꓲ 119 ꓘꓳꓼ ꓠꓬꓲꓽ ꓘꓴꓸ ꓚ ꓗꓪ ꓡꓲ ꓠꓲ ꓛꓱꓽ ꓟꓽ ꓟꓳꓻ ꓢꓲꓽ ꓟ ꓤ ꓠꓱ ꓔꓯ ꓢꓰꓼ ꓟ ꓠꓬ ꓞꓳ ꓤ ꓢꓰꓼ ꓟ ꓥ ꓡꓳ ꓐꓰ ꓕꓱ ꓡꓰ ꓐꓯ ꓔ ꓟ ꓙꓳ ꓐꓷ꓿ ꓔꓲ-ꓓꓳ-ꓛꓬ ꓐꓯˍ ꓟ ꓠꓯꓸꓼ ꓗꓪ ꓐꓳ ꓔ ꓟ ꓥ ꓡꓳ꓿ ꓕꓱ ꓟ ꓡꓰ ꓐꓰ ꓠꓱꓸ ꓐꓯꓼ ꓗꓪ ꓥ ꓟꓲ ꓮꓽ ꓟꓬꓹ ꓔꓶꓸ ꓗꓪ ꓕꓲ ꓞꓲꓼ ꓡꓰ ꓕꓲ ꓞꓲꓼ ꓕꓲ ꓜꓶꓻ ꓡꓰ ꓕꓲ ꓜꓶꓻ ꓗꓪ ꓤ ꓘꓶꓻ ꓗꓪ ꓚꓳꓸ ꓤ ꓠꓱ ꓔꓯ ꓧꓳꓽ ꓞꓰꓻ ꓗꓷ ꓟ ꓠꓬ ꓞꓳ ꓢꓰꓼ ꓟ ꓥ ꓡꓳ ꓐꓰ ꓕꓱ ꓡꓰ ꓐꓯ ꓔ ꓟ ꓮꓽ ꓟꓬꓹ ꓙꓳ ꓐꓷ꓿ ꓘꓴ ꓜꓲ ꓞꓳ ꓗꓪ ꓟ ꓢꓷꓸ ꓠꓲꓹ ꓚꓳ ꓒ ꓐꓴ ꓕꓳ ꓶ ꓐꓳ ꓒ ꓐꓴ ꓥ ꓟꓲ ꓤ ꓘꓶꓻ ꓗꓪ ꓟ ꓤ ꓠꓱ ꓔꓯ ꓢꓰꓼ ꓟ ꓠꓬ ꓝꓴꓲ ꓓꓽ ꓟ ꓥ ꓡꓳ ꓐꓰ ꓕꓱ ꓡꓰ ꓮꓽ ꓟꓬꓹ ꓐꓯ ꓔ ꓟ ꓙꓳ ꓐꓷ꓿ ꓔꓲ ꓒ ꓪꓸ ꓔꓲ ꓑꓲꓹ ꓣꓴ ꓞꓲ ꓕꓲ ꓡꓰ ꓮ ꓡꓲ ꓐꓯ ꓔ ꓟ ꓙꓳ ꓥ ꓐꓯ ꓠꓬ ꓤ ꓠꓱ ꓬꓲ ꓟꓹ ꓟ ꓠꓬ ꓠꓻ ꓫꓵꓽ ꓙꓳ ꓢꓷ ꓬꓲ ꓔꓯ ꓟꓽ ꓫꓬꓹ ꓖꓶ ꓤ ꓠꓱ ꓔꓯ ꓟꓽ ꓣꓳ ꓓꓳ ꓗꓷ ꓠꓬ ꓫꓵꓻ ꓡ ꓓꓰꓳ ꓐꓯ ꓕꓯꓽ ꓢꓲ ꓠꓲ ꓬꓴ-ꓓ ꓥ꓿ ꓕꓱ ꓡꓱ ꓫꓵꓽ ꓟꓽ ꓥ ꓠꓬ ꓟꓹ ꓟ ꓤ ꓘꓶꓻ ꓗꓪ ꓙꓳ ꓤ ꓠꓱ ꓔꓯ ꓢꓰꓼ ꓟꓽ ꓓ ꓐꓰ ꓬꓲ ꓡꓰ ꓕꓱ ꓡꓱ ꓐꓯ ꓔ ꓟ ꓙꓳˍ ꓡꓳ꓿ ꓖꓳ ꓟ ꓡꓰ ꓐꓰ ꓕꓱ ꓡꓰ ꓔꓲ ꓒ ꓪꓸ ꓔꓲ ꓕꓲ ꓣꓳ ꓡꓰ ꓕꓲ ꓣꓳ ꓥ ꓟꓲ ꓕꓱ ꓡꓱ ꓐꓯ ꓔ ꓟ ꓙꓳˍ ꓡꓳ꓿ ꓘꓴ ꓞꓳ ꓡꓰ ꓐꓯ ꓔ ꓟ ꓠꓬ ꓤ ꓠꓱ ꓧꓳꓹ ꓞꓰꓻ ꓗꓷ ꓟ ꓤ ꓘꓶꓻ ꓗꓪ ꓙꓳ ꓤ ꓠꓱ ꓔꓯ ꓢꓰꓼ ꓟ ꓕꓱ ꓟ ꓠꓬ ꓬꓲ-ꓓ ꓥ ꓐꓰ ꓮ ꓕꓯꓽ ꓥ ꓟꓲ ꓐꓯ ꓟꓽ ꓐ ꓡ ꓟ ꓮ ꓕꓯꓽ ꓥ ꓟꓲ ꓡꓶꓸ ꓟꓽ ꓐ ꓡ ꓟ ꓕꓲ ꓫꓵꓽ ꓥ ꓡꓳ꓿ ꓮ ꓡꓲꓳ ꓐꓯ ꓠꓬ ꓢꓲꓽ ꓫꓬ ꓕꓶꓽ ꓗꓪ ꓟꓴꓽ ꓖꓪ ꓕꓶ 100 ꓕꓱ 3 ꓝꓲꓸ ꓟꓴꓽ ꓖꓪ ꓕꓶ 139 ꓕꓱ 12 ꓝꓲꓸ ꓗꓪ ꓮ ꓡꓲ ꓐꓯ ꓥ ꓐꓯ ꓠꓬ ꓪꓴ-ꓢ ꓠꓬ ꓬꓲ ꓐꓲ ꓶ ꓣꓳ ꓔꓯ ꓚꓰꓼ ꓔ ꓟ ꓥ ꓡꓳ꓿ ꓟꓹ ꓟ ꓤ ꓘꓶꓻ ꓗꓪ ꓗꓶ ꓔ ꓟ ꓥ ꓡꓳ ꓐꓰ ꓕꓱ ꓡꓱ ꓐꓯˍ ꓡꓳ꓿ ꓖꓳ ꓟ ꓡꓰ ꓐꓰ ꓕꓲ ꓡꓰ ꓢꓯꓸ ꓔꓬ ꓟ ꓪꓴ-ꓢ ꓡꓯꓼ ꓫꓴ ꓕꓱ ꓟ ꓢꓯꓼ ꓟꓬ ꓠꓬ ꓪꓴ-ꓢ ꓕꓲ ꓣꓳˍ ꓡꓰ ꓚꓵ ꓚꓵ ꓢꓲ ꓒꓽ ꓥ ꓡꓳ ꓐꓰ ꓟ-ꓕꓲ ꓕꓶ 25 ꓕꓱ 14 ꓝꓲꓸ ꓗꓪ ꓐꓰ 30 ꓝꓲꓸ ꓗꓪ ꓛꓲ ꓡꓴꓽ ꓘꓹ ꓕꓶ 19 ꓕꓱ 12 ꓝꓲꓸ ꓗꓪ ꓐꓰ 27 ꓝꓲꓸ ꓕꓱ ꓡꓱ ꓐꓯ ꓔ ꓡꓳ꓿ ꓖꓳ ꓟ ꓡꓰ ꓐꓰ ꓕꓲ ꓡꓰ ꓓꓳ ꓙꓰ ꓕꓶ 20 ꓕꓱ 13 ꓝꓲꓸ ꓟ-ꓕꓲ ꓕꓶ 5 ꓕꓱ 21 ꓝꓲꓸ ꓗꓪ ꓠꓬ ꓡ ꓞꓳ ꓕꓽ ꓢꓰꓽ ꓐꓰ ꓕꓱ ꓡꓱ ꓐꓯ ꓔ ꓡꓳ꓿ ꓖꓳ ꓟ ꓪꓴꓸ ꓠꓬꓲ ꓠꓲ ꓤ ꓘꓶꓻ ꓗꓪ ꓤ ꓠꓱ ꓔꓯ ꓢꓰꓼ ꓟ ꓥ ꓟꓲ ꓡ ꓞꓳ ꓢꓰꓼ ꓟ ꓥ ꓟ ꓪꓴꓸ ꓠꓬꓲ ꓠꓲ ꓘꓴ ꓞꓳ ꓠꓬ ꓢꓰꓼ ꓟꓽ ꓓ ꓐꓰ ꓕꓱ ꓡꓱ ꓐꓯ ꓟ ꓥ ꓪ꓿ ꓘꓴ ꓪꓴꓽ ꓞꓳ ꓠꓬ ꓤ ꓑꓸ ꓤ ꓐꓰ ꓤ ꓟꓶ ꓤ ꓧꓪꓽ ꓗꓳ ꓓꓱꓽ ꓑꓯꓹ ꓡꓯꓽ ꓧꓳ ꓢꓷ ꓤ ꓘꓶꓻ ꓗꓪ ꓙꓳ ꓡ ꓟ ꓕꓲ ꓠꓬꓲ ꓗꓪ ꓚꓳꓸˍ ꓡꓰ ꓛꓱꓽ ꓟꓳꓻ ꓡ ꓗꓪ ꓛꓲ ꓤ ꓠꓱ ꓔꓯ ꓧꓳꓹ ꓞꓰꓻ ꓟꓽ ꓓ꓾ ꓟꓬ ꓞꓲꓼ ꓜꓽ ꓟꓽ ꓓ꓾ ꓢꓰꓼ ꓟꓽ ꓓ ꓐꓰ ꓕꓱ ꓡꓱ ꓐꓯˍ ꓟ ꓥ ꓡꓳ꓿ ꓠ ꓠꓬꓲˍ ꓟ ꓔꓯ ꓕꓱ ꓕꓲ ꓘꓴꓸ ꓗꓪ ꓠꓽ ꓢꓲꓽ ꓓꓴ ꓥꓳ꓿ ꓕꓱ ꓕꓲ ꓑꓹ ꓗꓪ ꓥ ꓟꓲ ꓒꓳ-ꓡꓳ ꓬꓰˍ ꓟꓲ ꓡꓰ ꓟꓵꓽ ꓘꓳ ꓐꓰ ꓫꓸ ꓕꓱ ꓟ ꓚꓴ ꓔꓯ ꓟꓳꓼ ꓢꓲ ꓙꓽ ꓟꓳ ꓙ ꓩꓴ ꓡ ꓥꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓶꓽ ꓘꓳꓼ ꓐꓰ ꓫꓸ ꓕꓱ ꓟ ꓚꓱꓹ ꓗꓪ ꓐꓰ ꓟꓲ ꓠꓯ ꓔꓯ ꓫꓵꓻ ꓡꓰ ꓝꓲˍ ꓟ ꓠꓻ ꓓꓴ ꓙꓳ ꓡꓰ ꓝꓲˍ ꓟ ꓠꓬ ꓮꓸ ꓫꓵ ꓑꓶꓸ ꓓꓴ ꓥ ꓡ ꓐꓯˍ ꓟ ꓚꓱꓹ ꓗꓪ ꓐꓰ ꓮꓽ ꓙꓵ ꓢꓴ ꓔꓯ ꓐꓯ ꓟꓸ ꓖꓶ ꓡ ꓥꓳ꓿ ꓣꓳ ꓟꓲ ꓠꓯ ꓡ ꓞꓳ ꓐꓴ ꓕꓲ ꓠꓬꓲ ꓡꓱ ꓕꓲ ꓠꓬꓲ ꓜꓽ ꓔꓬ ꓟ ꓜꓽ ꓫꓵꓽ ꓜꓽ ꓙꓵꓽ ꓮꓽ ꓙꓵ ꓠꓬ ꓮ ꓡꓲ ꓗꓪ ꓐꓰ ꓡꓻˍ ꓟ ꓔꓯ ꓣꓳ ꓮꓽ ꓙꓵ ꓢꓴ ꓢꓷꓸˍ ꓟ ꓟꓲ ꓥ ꓡꓳ꓿ ꓟꓲ ꓠꓯ ꓡ ꓞꓳ ꓐꓴ ꓮꓽ ꓙꓵ ꓜꓽˍ ꓟ ꓜꓽ ꓫꓵꓽ ꓜꓽ ꓙꓵꓽ ꓠꓬ ꓟꓲ ꓠꓯ ꓘꓴꓽ ꓗꓪ ꓐꓰ ꓡꓻˍ ꓟ ꓔꓯ ꓣꓳ ꓢꓷꓸˍ ꓟ ꓟꓲ ꓥ ꓡꓳ꓿ ꓖꓳ ꓡꓱ ꓥ ꓟꓲ ꓮ ꓟꓶ ꓟ ꓙꓵꓹ ꓗꓪ ꓣꓳ ꓟꓲ ꓠꓯ ꓡ ꓞꓳ ꓐꓴ ꓐꓱ ꓶ ꓘꓶꓻ ꓛꓲ ꓣꓳ ꓚꓲˍ ꓟ ꓟꓲ ꓠꓯ ꓠꓬ ꓫꓵꓻ ꓔꓬ ꓟ ꓠꓻ ꓓꓴ ꓓꓽ ꓟ ꓙꓳ ꓔꓬ ꓟ ꓔꓯ ꓣꓳ ꓟꓲ ꓠꓯ ꓡ ꓞꓳ ꓐꓴ ꓠꓬ ꓧꓪꓸ ꓟꓽ ꓛꓵꓽ ꓟꓽ ꓢꓷꓸ ꓢꓴ ꓮꓽ ꓟꓬꓹ ꓛꓲ ꓙꓳˍ ꓟ ꓟꓲ ꓥ ꓡꓳ꓿ ꓟꓲ ꓠꓯ ꓠꓬ ꓮ ꓡꓲ ꓐꓰ ꓫꓵꓻ ꓔꓬ ꓡ ꓮ ꓡꓲ ꓐꓰ ꓠꓻ ꓓꓴ ꓓꓽ ꓟ ꓙꓳ ꓔꓬ ꓡ ꓐꓯˍ ꓟ ꓔꓯ ꓣꓳ ꓡꓳꓸ ꓠꓬꓲ ꓓꓴ ꓬꓲ ꓡꓯ꓿ ꓠꓬꓲꓸ ꓠꓬꓲ ꓣꓳ ꓕꓲ ꓠꓬꓲ ꓡꓰ ꓕꓲ ꓠꓬꓲ ꓜꓽ ꓔꓬ ꓟ ꓳ ꓒꓬꓽ ꓳ ꓟꓬ ꓔꓶ ꓢꓴ ꓐꓴ ꓡꓰ ꓠꓯꓸ ꓞꓲꓼ ꓕꓲˍ ꓟ ꓑꓶꓸ ꓓꓴ ꓟꓲ ꓠꓯ ꓠꓬ ꓠꓻ ꓓꓴ ꓓꓽ ꓟ ꓙꓳ ꓡꓰ ꓢꓲ ꓠꓬꓲ ꓫꓵꓻ ꓡꓰˍ ꓟ ꓟꓲ ꓥ ꓡꓳ꓿ ꓝꓮꓲ ꓙꓽ ꓦꓲ ꓗꓪ ꓐꓰ ꓡꓳ ꓗꓷˍ ꓟ ꓟꓽ ꓢꓲꓽ ꓫꓬˍ ꓟ ꓬꓲ ꓫꓵꓽ ꓬꓲ ꓙꓵꓽ ꓓꓳꓼ ꓙꓳˍ ꓟ ꓬꓲ ꓫꓵꓽ ꓬꓲ ꓙꓵꓽ ꓠꓬ ꓟꓲ ꓠꓯ ꓔꓯ ꓫꓵꓻ ꓡꓰ ꓝꓲˍ ꓟ ꓟꓲ ꓠꓯ ꓔꓯ ꓠꓻ ꓓꓴ ꓓꓽ ꓟ ꓙꓳ ꓡꓰ ꓝꓲˍ ꓟ ꓟꓲ ꓥ ꓡꓳ꓿ ꓟꓲ ꓠꓯ ꓔꓯ ꓠꓻ ꓓꓴ ꓙꓳ ꓡꓰ ꓝꓲˍ ꓟ ꓫꓵꓻ ꓡꓰ ꓝꓲˍ ꓟ ꓚꓱꓹ ꓗꓪ ꓐꓰ ꓓ-ꓪꓵ ꓕꓲ ꓫꓵꓽ ꓠꓬ ꓳ ꓒꓬꓽ ꓳ ꓟꓬ ꓔꓶ ꓞꓳ ꓐꓴ ꓡꓰ ꓳ ꓒꓬꓽ ꓳ ꓟꓬ ꓳ ꓛꓬ ꓮꓽ ꓘꓶꓸ ꓛꓲ ꓪ ꓡ ꓠꓹ ꓟ ꓐꓱ ꓶ ꓠꓯꓸ ꓞꓲꓼ ꓮꓽ ꓟꓬꓹ ꓛꓲ ꓣꓱꓽˍ ꓟ ꓪꓴꓸ ꓠꓬꓲ ꓕꓱ ꓠꓯꓸ ꓞꓲꓼ ꓠꓬ ꓟꓲ ꓠꓯ ꓔꓯ ꓠꓻ ꓓꓴ ꓓꓽ ꓟ ꓙꓳ ꓡꓰ ꓝꓲ ꓢꓲ ꓠꓬꓲ ꓫꓵꓻ ꓡꓰ ꓝꓲˍ ꓟ ꓟꓲ ꓥ ꓡꓳ꓿ ꓠꓬꓲꓽ ꓫꓵꓽ ꓕꓲ ꓫꓵꓽ ꓠꓬ ꓑ-ꓡ-ꓢꓲ-ꓔꓲ ꓐꓰ ꓡ ꓞꓳ ꓐꓴ ꓡꓰ ꓡꓳ ꓗꓷˍ ꓟ ꓑꓶꓸ ꓛꓲ ꓔꓯ ꓦ ꓕꓲ ꓖꓽ ꓖꓼ ꓮꓽ ꓔꓳ ꓔꓳ ꓡꓳ ꓗꓷˍ ꓟ ꓪꓴꓸ ꓠꓬꓲ ꓕꓱ ꓡꓱ ꓫꓵꓽ ꓑꓶꓸ ꓛꓲ ꓮꓽ ꓙꓵ ꓠꓬ ꓟꓲ ꓠꓯ ꓔꓯ ꓫꓵꓻ ꓡꓰ ꓝꓲˍ ꓟ ꓠꓻ ꓓꓴ ꓓꓽ ꓟ ꓙꓳ ꓡꓰ ꓝꓲˍ ꓟ ꓟꓲ ꓥ ꓡꓳ꓿ ꓑ-ꓡ-ꓢꓲ-ꓔꓲ ꓠꓬ ꓟꓲ ꓠꓯ ꓘꓴꓽ ꓗꓪ ꓬꓲ ꓔꓴ ꓘꓳꓼ ꓟꓽ ꓞꓲ ꓟꓽ ꓛꓵꓽ ꓡꓰ ꓟꓽ ꓐꓬ ꓡꓰ ꓙꓳˍ ꓟ ꓟꓲ ꓥ ꓡꓳ꓿ ꓕꓱ ꓟ ꓠꓬ ꓟꓲ ꓠꓯ ꓔꓯ ꓬꓲ ꓓꓳꓼ ꓒꓬꓱꓼ ꓡꓰ ꓝꓲ ꓢꓲ ꓠꓬꓲ ꓟꓲ ꓠꓯ ꓔꓯ ꓫꓵꓻ ꓡꓰ ꓝꓲˍ ꓟ ꓠꓻ ꓓꓴ ꓓꓽ ꓟ ꓙꓳ ꓡꓰ ꓝꓲˍ ꓟ ꓟꓲ ꓥ ꓡꓳ꓿ ꓢ ꓫꓵꓽ ꓕꓲ ꓫꓵꓽ ꓠꓬ ꓙꓽ ꓦꓲ ꓗꓪ ꓐꓰ ꓓꓳ ꓡ ꓟ ꓬꓲ ꓓꓳꓼ ꓙꓳˍ ꓟ ꓶꓻ ꓤ ꓔꓯ ꓡꓳ ꓗꓷˍ ꓟ ꓑꓶꓸ ꓓꓴ ꓟꓲ ꓠꓯ ꓠꓬ ꓫꓵꓻ ꓡꓰˍ ꓟ ꓠꓻ ꓓꓴ ꓓꓽ ꓟ ꓙꓳ ꓡ ꓓꓴ ꓙꓳˍ ꓟ ꓟꓲ ꓥ ꓡꓳ꓿ ꓟꓲ ꓠꓯ ꓫꓵꓻ ꓡꓰˍ ꓟ ꓠꓻ ꓓꓴ ꓙꓳ ꓡꓰˍ ꓕꓯ ꓮꓸ ꓫꓵ ꓒꓬꓱꓼ ꓡ ꓡ ꓐꓯ ꓠꓬ ꓓ-ꓪꓵ ꓕꓲ ꓫꓵꓽ ꓠꓬ ꓣꓳ ꓕꓲ ꓠꓬꓲꓸ ꓕꓲ ꓠꓬꓲ ꓜꓽ ꓔꓬ ꓟ ꓜꓽ ꓫꓵꓽ ꓗꓪ ꓟꓽ ꓙꓲˍ ꓟ ꓠꓯ ꓞꓲꓼ ꓐꓽˍ ꓟ ꓥ ꓡꓳ꓿ ꓕꓱ ꓠꓯ ꓞꓲꓼ ꓠꓬ ꓡ ꓞꓳ ꓧꓪꓽ ꓗꓳ ꓓꓱꓽ ꓗꓪ ꓠꓻ ꓫꓵꓽ ꓓꓽ ꓟ ꓙꓳ ꓡ ꓟ ꓑꓶꓸ ꓓꓴ ꓠꓻ ꓓꓴ ꓒꓬꓽ ꓓꓴ ꓮꓽ ꓟꓬꓹ ꓛꓲ ꓙꓳ ꓡ ꓟ ꓟꓲ ꓥ ꓡꓳ꓿ ꓝꓮꓲ ꓕꓲ ꓫꓵꓽ ꓠꓬ ꓟꓲ ꓠꓯ ꓐꓬ ꓡꓰˍ ꓟ ꓪꓴꓸ ꓠꓬꓲ ꓟꓲ ꓠꓯ ꓫꓵꓻ ꓡꓰˍ ꓟ ꓪꓴꓸ ꓠꓬꓲ ꓕꓱ ꓟꓴꓽ ꓗꓪ ꓮꓸ ꓫꓵ ꓢꓲꓹ ꓜꓲ ꓢꓲ ꓟꓲ ꓥ ꓟꓲ ꓳ ꓒꓬꓽ ꓳ ꓟꓬ ꓥ ꓟꓲ ꓔꓶ ꓟꓽ ꓙꓵ ꓟꓽ ꓣꓳ ꓡ ꓗꓷ ꓡꓰˍ ꓟ ꓟꓲ ꓥ ꓡꓳ꓿ ꓕꓱ ꓡꓱ ꓐꓰ ꓢꓲꓹ ꓜꓲ ꓢꓲ ꓟꓲ ꓟꓽ ꓙꓳ ꓗꓷ ꓡꓰˍ ꓟ ꓑꓶꓸ ꓓꓴ ꓟꓴꓽ ꓡꓶꓽ ꓡ ꓟ ꓬꓲꓻ ꓙꓬ ꓙꓵꓽˍ ꓟ ꓟꓴ ꓘꓳꓼ ꓒꓳꓹ ꓡ ꓟ ꓙꓳ ꓡ ꓟ ꓟꓲ ꓥ ꓡꓳ꓿ ꓠꓬꓲꓸ ꓠꓬꓲ ꓣꓳ ꓡ ꓞꓳ ꓕꓲ ꓣꓳ ꓠꓬ ꓮ ꓡꓲ ꓐꓰ ꓬꓲ ꓙꓲꓽ ꓙꓳˍ ꓡ ꓐꓯ ꓠꓬ ꓠꓬꓲꓸ ꓠꓬꓲ ꓣꓳ ꓬꓰ ꓠꓹ ꓟ ꓠꓬ ꓣꓲ-ꓙꓴ-ꓢ ꓑ-ꓡ-ꓢ-ꓔꓲ ꓐꓯˍ ꓟ ꓑ-ꓡ-ꓢ-ꓔꓲ ꓣꓱꓽˍ ꓟ ꓔꓯ ꓮꓽ ꓘꓶꓸ ꓛꓲ ꓟꓽ ꓣꓱꓽ ꓠꓹ ꓟ ꓐꓱ ꓜꓽ ꓟꓴ ꓠꓹ ꓟ ꓐꓱ ꓣꓳ ꓢꓯꓼ ꓕꓴ ꓓꓴ ꓬꓲ ꓡꓯ꓿ ꓮꓳ-ꓖꓯ-ꓠꓲ ꓢꓲ-ꓑꓳꓸ ꓐꓯˍ ꓟ ꓜꓽ ꓫꓵꓽ ꓓꓳ ꓫꓵꓽ ꓔꓶˍ ꓟ ꓙꓵꓹ ꓕꓯ ꓥ ꓟꓲ ꓠꓯꓸ ꓞꓲꓼ ꓟꓽ ꓐꓽˍ ꓟ ꓜꓽ ꓫꓵꓽ ꓓꓳ ꓫꓵꓽ ꓔꓶ ꓜꓽ ꓔꓶ ꓓꓳ ꓠꓹ ꓟ ꓐꓱ ꓣꓳ ꓢꓯꓼ ꓕꓴ ꓓꓴ ꓬꓲ ꓡꓯ꓿ ꓢ ꓫꓵꓽ ꓕꓲ ꓫꓵꓽ ꓠꓬ ꓟꓲ ꓠꓯ ꓔꓯ ꓫꓵꓻ ꓡꓰ ꓝꓲˍ ꓟ ꓠꓻ ꓓꓴ ꓙꓳ ꓡꓰ ꓝꓲˍ ꓟ ꓚꓱꓹ ꓔꓯ ꓣꓳ ꓕꓲ ꓣꓳ ꓛꓳꓽ ꓕꓲ ꓣꓳ ꓐꓯ ꓟꓸ ꓖꓶ ꓢꓲ ꓠꓬꓲ ꓢꓷꓸ ꓠꓲꓹ ꓚꓳ ꓣꓲ ꓖꓶ ꓡꓯꓽ ꓘꓳ ꓠꓹ ꓟ ꓐꓱ ꓣꓳ ꓢꓯꓼ ꓕꓴ ꓓꓴ ꓬꓲ ꓡꓯ꓿ ꓠꓬꓲꓸ ꓠꓬꓲ ꓗꓪ ꓐꓰ ꓟꓲ ꓠꓯ ꓔꓯ ꓐꓬ ꓡꓰ ꓝꓲˍ ꓟ ꓫꓵꓻ ꓡꓰ ꓝꓲˍ ꓟ ꓚꓱꓹ ꓔꓯ ꓣꓳ ꓜꓽ ꓟꓴ ꓓꓴ ꓬꓲ ꓡꓯ꓿ ꓟꓲ ꓠꓯ ꓗꓪ ꓞꓳ ꓙꓳ ꓢꓯꓸ ꓔꓬ ꓟ ꓟꓲ ꓠꓯ ꓡ ꓞꓳ ꓮꓽ ꓙꓵ ꓠꓬ ꓣꓱꓽ ꓙ ꓥ ꓟ ꓪꓴꓸ ꓠꓬꓲ ꓑꓹ ꓙ ꓟꓲ ꓠꓯ ꓗꓪ ꓢꓯꓸ ꓔꓬ ꓟ ꓑꓶꓸ ꓓꓴ ꓣꓳ ꓞꓳ ꓙꓳ ꓢꓯꓸ ꓔꓬ ꓟ ꓙꓵꓹ ꓕꓯ ꓟꓲ ꓠꓯ ꓔꓯ ꓟꓽ ꓟꓶꓽ ꓡꓰ ꓟꓽ ꓐꓬ ꓡꓰ ꓟꓽ ꓫꓵꓻ ꓡꓰ ꓠꓹ ꓟ ꓐꓱ ꓠꓻ ꓓꓴ ꓟꓽ ꓙꓳ ꓡꓰ ꓠꓹ ꓟ ꓐꓱ ꓣꓳ ꓜꓽ ꓟꓴ ꓓꓴ ꓬꓲ ꓡꓯ꓿ ꓣꓳ ꓮ ꓟ ꓟꓲ ꓠꓯ ꓔꓯ ꓮꓽ ꓘꓶꓸ ꓛꓲ ꓠꓲꓹ ꓠꓴ ꓠꓹ ꓟ ꓐꓱ ꓣꓳ ꓢꓯꓼ ꓕꓴ ꓓꓴ ꓬꓲ ꓡꓯ꓿ ꓣꓳ ꓕꓲ ꓠꓲꓹ ꓕꓲ ꓪꓺꓼ ꓮꓽ ꓙꓵ ꓢꓴ ꓟꓴ ꓘꓳꓼ ꓒꓳꓹ ꓡ ꓟ ꓚꓱꓹ ꓔꓯ ꓗꓽ ꓕ ꓓꓴ ꓬꓲ ꓡꓯ꓿ ꓡꓯꓼ ꓮꓲ ꓫꓬꓸ ꓮꓽ ꓟꓬꓹ ꓖꓶ ꓓꓴ ꓬꓲ ꓡꓯ꓿ ꓛꓲ ꓡ ꓟ ꓕꓲ ꓫꓵꓽ ꓠꓽ ꓗꓪ ꓥ ꓟꓲ ꓟꓴ ꓘꓳꓼ ꓒꓳꓹ ꓡ ꓟ ꓚꓱꓹ ꓔꓯ ꓝꓮꓲ ꓐꓯ ꓟꓸ ꓖꓶ ꓓꓴ ꓥꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿ ꓮ ꓟꓶ ꓠꓬ ꓬꓲ ꓟꓶꓽ ꓕꓲ ꓚꓱꓹ ꓥ ꓟ ꓡꓳꓹ ꓬꓰ ꓕꓲ ꓚꓱꓹ ꓥ ꓟ ꓟꓴꓽ ꓗꓪ ꓡꓯꓼ ꓫꓴ ꓦ ꓖꓶ ꓙꓵꓹ ꓞꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓒꓴ ꓮꓽ ꓙꓵ ꓐꓱ ꓶ ꓟꓴꓽ ꓗꓪ ꓡꓯꓼ ꓫꓴ ꓦ ꓖꓶ ꓒꓴ ꓡ ꓥꓳ꓿ ꓠ ꓡꓳꓸ ꓢꓰꓽ ꓖꓶ ꓚ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ꓿ ꓮꓽ ꓙꓵ ꓢꓴ ꓧꓪ ꓧꓪ ꓔꓬ꓿